ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ-ꓢꓴ ꓢꓯꓼ ꓔꓯ ꓘꓳ ꓣꓴ ꓠ ꓠꓹ ꓢꓯꓼ ꓖꓶ ꓔꓬ ꓟ ꓬꓲꓼ ꓤ ꓠꓬꓲ ꓤ ꓩꓴ ꓮꓽ ꓙꓵ ꓧꓪ ꓥ ꓡ꓿ ꓠꓬꓲꓸ ꓠꓬꓲ ꓠꓬ 2019 ꓘꓴ ꓠꓯꓸ ꓗꓪ 23 ꓠꓽ ꓕꓲ ꓠꓽ ꓟ ꓠꓽ ꓥꓪ ꓠꓬꓲ ꓥ ꓡꓳ꓿ ꓠꓬꓲꓸ ꓠꓬꓲ ꓗꓪ ꓣꓳ ꓐꓴ ꓑ ꓙꓽ ꓪ ꓟ ꓠꓬ ꓢꓲꓽ ꓫꓸ ꓕꓳ ꓶ ꓔꓱꓹ ꓕ ꓟ ꓧꓪꓽ ꓗꓴꓸ ꓓꓵ ꓐꓴ ꓝꓲ ꓖꓴ ꓙꓳˍ ꓟ ꓞꓹ ꓫꓵꓽ ꓙ ꓙꓰ ꓐꓴ ꓚꓱꓹ꓾ ꓢꓲꓽ ꓫꓸ ꓕꓳ ꓶ ꓗꓪ ꓟ ꓡꓳ ꓒꓱ ꓐꓴ ꓚꓱꓹ ꓐꓰ ꓟꓴꓽ ꓗꓪ ꓡꓯꓼ ꓫꓴ ꓒꓴ ꓥ ꓡꓳ꓿ ꓓꓻ ꓩꓴ ꓕꓲ ꓗꓪ ꓠꓬ ꓠꓬꓲꓸ ꓠꓬꓲ ꓟ ꓢꓲꓽ ꓫꓸ ꓕꓳ ꓶ ꓝꓲ ꓔꓯ ꓙꓽ ꓢꓲ ꓔ ꓠꓽ ꓣꓳ ꓡꓰ ꓔꓱꓹ ꓕ ꓟ ꓖꓴ ꓩꓴ ꓡ ꓥꓳ꓿ ꓮꓽ ꓙꓵ ꓢꓴ ꓧꓪ ꓧꓪ ꓣꓳ ꓟꓲ ꓠꓯ ꓞꓳ ꓤ ꓕꓲ ꓣꓳ ꓛꓳ ꓕꓲ ꓣꓳ ꓘꓴꓽ ꓠꓯꓸ ꓗꓪ ꓠꓲꓹ ꓠꓴ ꓡꓰ ꓘꓪ ꓟ ꓠꓴ ꓠꓲꓹ ꓢꓷꓸ ꓡꓰ ꓘꓪ ꓟ ꓢꓷꓸ ꓠꓲꓹ ꓕꓱ ꓟ ꓥꓯ ꓟꓽ ꓑꓲ ꓝꓲ꓿ ꓕꓲ ꓣꓳ ꓛꓳ ꓕꓲ ꓣꓳ ꓠꓯꓸ ꓘꓴꓽ ꓗꓪ ꓓꓴꓽˍ ꓟ ꓕꓲ ꓣꓳ ꓙꓲˍ ꓟ ꓔꓯ ꓡꓳꓸ ꓢꓲ ꓠꓬꓲ ꓣꓳ ꓠꓲꓹ ꓠꓴˍ ꓡꓳ꓿ ꓕꓱ ꓟ ꓔꓯ ꓡꓳꓸ ꓢꓲ ꓠꓬꓲ ꓕꓲ ꓣꓳ ꓛꓳ ꓕꓲ ꓣꓳ ꓢꓷꓸ ꓡꓰ ꓘꓪ ꓡꓳ꓿ ꓕꓱ ꓕꓲ ꓣꓳ ꓥꓯ ꓠꓲꓹ ꓟ ꓙꓲˍ ꓡꓳ꓿ ꓕꓱ ꓕꓲ ꓣꓳ ꓟ ꓥꓯ ꓥꓪ ꓛꓳꓽ ꓒꓯꓹ ꓬꓰ ꓠꓬꓲˍ ꓡꓳ ꓐꓰ ꓓꓴꓽ ꓙꓽ ꓢꓲ ꓠꓬꓲ ꓕꓱ ꓡꓱ ꓐꓰ ꓢꓲ ꓫꓬ ꓟꓲ ꓙꓳˍ ꓡꓳ꓿ ꓕꓱ ꓕꓲ ꓣꓳ ꓥꓯ ꓐꓬꓽˍ ꓡꓳ꓿ ꓒꓬꓱꓽ ꓐꓰ ꓠꓲꓹ ꓐꓬꓽˍ ꓡꓳ꓿ ꓖꓳ ꓡꓱ ꓟ ꓑꓶꓸ ꓓꓴ ꓬꓲ ꓔꓯ ꓥꓪ ꓦꓲ ꓢꓲ ꓒꓽ ꓦꓲ ꓢꓲ ꓟ ꓢꓲˍ ꓥꓳ ꓐꓰ ꓕꓱ ꓡꓱ ꓐꓰ ꓐꓯ ꓢꓲ ꓢꓲˍ ꓟ ꓥꓯ ꓣꓳ ꓟꓲ ꓠꓯ ꓗꓪ ꓬꓲ ꓡꓲꓽ ꓥ ꓡꓳ꓿ ꓖꓳ ꓡꓱ ꓠꓬꓲ ꓣꓳ ꓥꓯ ꓙꓲˍ ꓥꓳ ꓦ ꓥꓳ ꓐꓰ ꓐꓯ ꓢꓲ ꓢꓲ ꓔ ꓟ ꓡ ꓞꓳ ꓖꓳ ꓕꓲ ꓣꓳ ꓟ ꓘꓴꓽ ꓠꓯꓸ ꓗꓪ ꓟꓽ ꓙꓲˍ ꓟ ꓕꓲ ꓐꓱ ꓕꓲ ꓙꓱ ꓐꓯ ꓠꓬ ꓟꓽ ꓐꓲ ꓜꓲˍ ꓟ ꓣꓳ ꓟꓳˍ ꓕꓲ ꓕꓲ ꓐꓱ ꓟ ꓥꓯ ꓡꓳ ꓒꓲ ꓠꓲꓹ ꓫꓵˍ ꓡꓳ꓿ ꓕꓲ ꓣꓳ ꓛꓳ ꓕꓲ ꓣꓳ ꓠꓲꓹ ꓠꓴ ꓡꓰ ꓧꓳ ꓐꓰ ꓐꓯ ꓥ ꓟꓲ ꓬꓲ ꓙꓲ ꓮ ꓟꓬꓹ ꓖꓴ ꓡꓰˍ ꓕꓲ ꓬꓲ ꓥꓳ ꓡꓳꓸ ꓔ ꓟ ꓡꓰ ꓐꓰ ꓟꓽ ꓥ ꓕꓲ ꓬꓲ ꓓꓴꓽ ꓙꓽ ꓔ ꓟ ꓡꓰ ꓐꓰ ꓟꓽ ꓥ ꓕꓲ ꓬꓲ ꓥꓯ ꓡꓳ ꓗꓷ ꓠꓹ ꓟ ꓮ ꓡꓲ ꓫꓵꓽ ꓪꓴ-ꓢ ꓟꓲꓽ ꓙꓰ ꓗꓪ ꓪꓴꓽ ꓘꓶꓽ ꓖꓶ ꓥ ꓟꓲ ꓡꓳ ꓗꓷ ꓫꓵꓽ ꓮ ꓟꓬꓹ ꓙꓳˍ ꓡꓳ꓿ ꓮꓸ ꓫꓵ ꓑꓶꓸ ꓓꓴ ꓥ ꓡ ꓟꓲ ꓠꓯ ꓞꓳ ꓤ ꓠꓴ ꓠꓲꓹ ꓥꓯ ꓟꓽ ꓐꓲ ꓜꓲ ꓟꓽ ꓐꓲ ꓜꓲˍ ꓟ ꓡꓰ ꓐꓰ ꓟꓽ ꓞꓲ ꓞꓲ ꓛꓬ ꓐꓱ ꓶ ꓡꓰ ꓓꓴꓽ ꓙꓽ ꓫꓵꓽ ꓮ ꓟꓬꓹ ꓙꓳˍ ꓡꓳ꓿ ꓜꓽ ꓫꓱꓸ ꓤ ꓠꓴ ꓐꓱ ꓶ ꓟꓽ ꓓꓴꓽ ꓙꓽ ꓚꓲ ꓛꓬ ꓐꓱ ꓶ ꓡꓰ ꓓꓴꓽ ꓙꓽ ꓢꓲ ꓠꓬꓲ ꓮꓽ ꓙꓵ ꓔꓯ ꓡꓳ ꓗꓷ ꓢꓲ ꓠꓱꓸ ꓐꓯ ꓬꓲ ꓫꓵꓽ ꓧꓪꓽ ꓡꓰ ꓫꓵꓽ ꓮ ꓟꓬꓹ ꓙꓳˍ ꓡꓳ꓿ ꓕꓱ ꓟ ꓥꓯ ꓟꓲ ꓠꓯ ꓞꓳ ꓤ ꓬꓲ ꓡꓲꓽ ꓥ ꓡꓳ꓿ ꓖꓳ ꓡꓱ ꓠꓬꓲ ꓠꓬꓲꓸ ꓠꓬꓲ ꓢꓲꓽ ꓫꓬ ꓕꓳ ꓶ ꓗꓪ ꓠꓬ ꓪꓴ-ꓢ ꓥꓯ ꓣꓳ ꓔꓯ ꓮ ꓕꓯꓽ ꓟꓲ ꓟꓽ ꓡꓳ ꓒꓲ ꓐꓰ ꓐꓯ ꓔ ꓡꓳ꓿ ꓦꓲ-ꓐꓱ-ꓣꓴ ꓕꓳ ꓶ 13 ꓕꓱ 5 ꓝꓲ ꓗꓪ ꓥꓪ ꓠꓬ ꓠꓴ ꓔꓯ ꓮ ꓕꓯˍ ꓟꓲ ꓟꓽ ꓡꓳ ꓒꓲ ꓐꓰ ꓣꓳ ꓔꓯ ꓪꓴ-ꓢ ꓡꓰ ꓪꓴꓽ ꓘꓶꓽ ꓖꓶ ꓔ ꓡꓳ꓿ ꓪꓴ-ꓢ ꓪꓴꓽ ꓘꓶꓽ ꓠꓬ ꓞꓳ ꓤ ꓪꓴꓽ ꓘꓶꓽ ꓡꓰ ꓐꓰ ꓟꓽ ꓥ꓿ ꓕꓲ ꓑꓹ ꓕꓲ ꓫꓵꓽ ꓟꓽ ꓗ꓿ ꓬꓲ ꓡꓰ ꓕꓲ ꓧꓪꓹ ꓪꓴꓽ ꓘꓶꓽ ꓖꓶ ꓗꓷ ꓠꓬ ꓕꓲ ꓞꓲꓼ ꓐꓱ ꓶ ꓥ ꓡꓳ꓿ ꓬꓲ ꓠꓬ ꓗꓶꓸ ꓟꓽ ꓗꓴ꓿ ꓖꓳ ꓡꓱ ꓠꓬꓲ ꓬꓲ ꓠꓬ ꓣꓳ ꓔꓯ ꓟꓽ ꓡꓳ ꓒꓲ ꓐꓰ ꓬꓲ ꓡꓰ ꓪꓴꓽ ꓘꓶꓽ ꓖꓶ ꓔ ꓟ ꓠꓬ ꓣꓳ ꓐꓱ ꓶ ꓢꓯꓼ ꓪꓽ ꓥ ꓡꓳ꓿ ꓮꓸ ꓫꓵ ꓑꓶꓸ ꓓꓴ ꓥ ꓡ꓿ ꓣꓳ ꓟꓲ ꓠꓯ ꓕꓱ ꓟ ꓗꓪ ꓞꓳ ꓙꓳ ꓔꓬ ꓕꓯ ꓫꓸ ꓙꓵ ꓟꓶꓽ ꓙꓵ ꓓꓴ ꓔꓳꓹ ꓜꓳꓽ ꓡ ꓕꓯ ꓣꓳ ꓪꓽ ꓮꓽ ꓘꓶꓸ ꓘꓴ ꓥ ꓟꓲ ꓪꓴ-ꓢ ꓟꓽ ꓓ ꓔꓳꓹˍ ꓟ ꓫꓵꓽ ꓫꓬ ꓡꓰ ꓓꓻˍ ꓕꓯ ꓪꓴ-ꓢ ꓠꓬ ꓢꓲ ꓡꓲ ꓡꓰˍ ꓡꓰ ꓐꓰ ꓓꓻˍ ꓟ ꓫꓵꓽ ꓫꓬ ꓡꓰ ꓐꓰ ꓓꓻˍ ꓕꓯ ꓣꓳ ꓠꓬ ꓮ ꓡꓲ ꓐꓰ ꓬꓰ ꓠꓯꓹ ꓡ꓿ ꓣꓳ ꓙꓵꓻ ꓠꓲꓹ ꓕꓲ ꓟ ꓙꓳˍ ꓡꓳ꓿ ꓕꓱ ꓙꓵꓻ ꓠꓲꓹ ꓠꓬ ꓠꓬꓲꓸ ꓠꓬꓲ ꓢꓲꓽ ꓫꓬ ꓕꓳ ꓶ ꓗꓪ ꓥꓪ ꓠꓬ ꓠꓴ ꓔꓯ ꓟꓽ ꓡꓳ ꓒꓲ ꓥꓪ ꓐꓰ ꓕꓲ ꓡꓬꓼ ꓔꓬ ꓡꓰ ꓐꓯˍ ꓟ ꓪꓴ-ꓢ ꓐꓯ ꓘꓶ ꓔꓯ ꓙꓵꓻ ꓠ ꓗꓹ ꓡꓳ꓿ ꓣꓳ ꓪꓽ ꓘꓴˍ ꓟ ꓪꓴ-ꓢ ꓟꓽ ꓗꓷ ꓡ ꓟ ꓑꓶꓸ ꓓꓴ ꓪꓴ-ꓢ ꓠꓬ ꓣꓳ ꓒ ꓕꓲ ꓗꓪ ꓟꓽ ꓔꓬ ꓐꓰ ꓐꓯ ꓟꓽ ꓠ꓿ ꓟꓬꓽ ꓠꓬꓲ ꓣꓳ ꓚꓬꓸ ꓟ ꓠꓬ ꓪꓴ-ꓢ ꓐꓰ ꓕꓲ ꓡꓬꓼ ꓠꓲꓹ ꓟ ꓠꓯꓸꓼ ꓗꓪ ꓙꓻ ꓡꓰ ꓧꓳꓽ ꓠꓹ ꓟ ꓥ ꓡꓳ꓿ ꓖꓳ ꓡꓱ ꓠꓬꓲ ꓪꓴ-ꓢ ꓠꓬ ꓬꓲ ꓪꓴꓽ ꓘꓶꓽ ꓖꓶ ꓔ ꓟ ꓡꓰ ꓐꓰ ꓣꓳ ꓐꓰ ꓔꓬ ꓐꓯˍ ꓟ ꓮ ꓕꓯꓽ ꓟꓲ ꓙꓵꓽ ꓔ꓿ ꓪꓴ-ꓢ ꓠꓴ ꓠꓲꓹ ꓪꓴ-ꓢ ꓪꓴꓽ ꓘꓶꓽ ꓠꓬ ꓣꓳ ꓟꓲ ꓠꓯ ꓗꓪ ꓕꓲ ꓣꓳ ꓛꓳꓽ ꓕꓲ ꓣꓳ ꓖꓶ ꓡꓰ ꓘꓳˍ ꓟ ꓪꓴꓽ ꓘꓶꓽ ꓡꓰ ꓐꓰ ꓟꓽ ꓗꓹ꓿ ꓕꓲ ꓣꓳ ꓛꓳꓽ ꓕꓲ ꓣꓳ ꓠꓲꓹ ꓠꓴ ꓡꓰ ꓧꓪꓹ ꓡꓳ ꓐꓰ ꓐꓯ ꓔ ꓥ ꓟꓲ ꓕꓲ ꓑꓹ ꓕꓲ ꓫꓵꓽ ꓬꓰˍ ꓟ ꓟꓲ ꓠꓯ ꓞꓳ ꓤ ꓠꓲꓹ ꓟ ꓡꓰ ꓐꓰ ꓟꓽ ꓗꓹ꓿ ꓢꓲ ꓒꓽ ꓬꓰ-ꓢꓴ ꓠꓬ ꓮꓽ ꓟꓲ ꓕꓯ ꓥ ꓟꓲ ꓠꓬꓲꓸ ꓠꓬꓲ ꓥ ꓟꓲ ꓢꓸ ꓖꓶ ꓥ ꓟꓲ ꓕꓲ ꓡꓬꓼ ꓥꓳ ꓐꓰ ꓢꓲꓽ ꓫꓬ ꓕꓳ ꓶ ꓗꓪ ꓐꓯ ꓔ ꓡꓳ꓿ ꓮ ꓕꓯꓽ ꓟꓲ ꓒꓳꓹ ꓡꓶꓸ ꓙꓰˍ ꓟ ꓟꓽ ꓙꓳ꓿ ꓖꓳ ꓡꓱ ꓠꓬꓲ ꓕꓲ ꓠꓬꓲ ꓡꓰ ꓕꓲ ꓠꓬꓲ ꓣꓳ ꓔꓳꓹ ꓜꓳꓽ ꓔꓬ ꓟ ꓠꓲꓹ ꓫꓸ ꓟꓬ ꓫꓸ ꓓꓴ ꓮꓽ ꓙꓵ ꓔꓯ ꓪꓴ-ꓢ ꓠꓬ ꓥꓪ ꓑ ꓕꓲ ꓗꓪ ꓔꓬ ꓡꓳ ꓐꓰ ꓙꓵꓻ ꓠꓲꓹ ꓕꓱ ꓟ ꓔꓯ ꓪꓳꓻ ꓔ ꓢꓲ ꓠꓬꓲ ꓑꓶꓸ ꓑꓶꓸˍ ꓡꓰ ꓙꓰˍ ꓥꓳ ꓐꓯˍ ꓠꓬ ꓣꓳ ꓐꓱ ꓶ ꓙꓲ ꓖꓴ ꓙꓳˍ ꓟ ꓣꓳ ꓠꓲꓹ ꓟ ꓐꓱ ꓶ ꓣꓳ ꓦ ꓐꓱ ꓶ ꓣꓳ ꓦꓲ ꓐꓱ ꓶ ꓙꓲ ꓖꓴ ꓙꓳˍ ꓥꓳ ꓐꓯˍ ꓟ ꓔꓯ ꓢꓯꓼ ꓖꓶ ꓠꓲꓹ ꓫꓵˍ ꓡꓳ꓿ ꓮꓽ ꓙꓵ ꓢꓴ ꓝꓮꓲ ꓚ ꓢꓲ ꓠꓬꓲ ꓢꓲ-ꓢꓲ-ꓡꓲ-ꓬ ꓗꓴ ꓢꓲ ꓟꓲ ꓡꓰ ꓐꓯ ꓟꓸ ꓗꓷ ꓩꓴ ꓡ ꓟ ꓧꓪ ꓗꓴꓸ ꓓꓵ ꓐꓱ ꓶ ꓙꓲ ꓖꓴ ꓙꓳˍ ꓟ ꓞꓹ ꓫꓵ ꓚ ꓙꓰ ꓚꓱꓹ ꓐꓴ ꓔꓯ ꓠ ꓠꓹ ꓓꓴ ꓬꓲ ꓡꓯ꓿ RVA ꓡꓲ ꓢꓴ ꓢꓯꓼ ꓔꓯ ꓠ ꓠꓹ ꓢꓯꓼ ꓗꓷ ꓔꓬ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ꓿ ꓧꓪ ꓗꓴꓸ ꓓꓵ ꓐꓱ ꓶ ꓙꓲ ꓓꓴ ꓙꓳˍ ꓟ ꓚ ꓫꓵ ꓚ ꓙꓰ ꓚꓱꓹ ꓐꓴ ꓔꓯ ꓡꓯꓼ ꓫꓵ ꓐꓯ ꓟꓴ ꓖꓶ ꓩꓴ ꓡ ꓥꓳ꓿ ꓠꓬꓲꓸ ꓠꓬꓲ ꓗꓪ ꓠꓬ ꓧꓪ ꓗꓴꓸ ꓓꓵ ꓐꓱ ꓶ ꓙꓲ ꓓꓴ ꓮꓽ ꓟꓬꓹ ꓙꓳˍ ꓟ ꓮꓸ ꓒꓵꓽ ꓟꓶ ꓢꓶꓽ ꓚꓴ ꓔꓯ ꓐꓯ ꓟꓴ ꓖꓶ ꓠꓹ ꓟ ꓥ ꓡꓳ꓿ ꓪꓲ-ꓕ-ꓟꓲ B꓾ ꓟꓲ-ꓠꓷ-ꓣꓷ ꓢꓰꓼ ꓮꓽ ꓟꓬꓹ ꓙꓳˍ ꓟ꓾ ꓮꓸ ꓒꓵꓽ ꓟꓶ ꓢꓴ ꓠꓬ ꓓꓯ-ꓬ-ꓐꓲ-ꓕꓲ꓾ ꓢꓲ ꓛꓳ ꓠ ꓔꓬ ꓢꓴ ꓐꓱ ꓶ ꓮꓽ ꓘꓶꓸ ꓙꓵꓽˍ ꓟ꓾ ꓙꓽ ꓓꓴ ꓥ ꓟ ꓡꓰ ꓟꓽ ꓞꓲ ꓘꓯ-ꓡꓳ-ꓣꓲ ꓥ ꓟꓲ ꓮꓸ ꓔꓲꓸ ꓤ ꓐꓽˍ ꓟ꓾ ꓮꓸ ꓔꓲꓸ ꓤ ꓙꓳˍ ꓟ ꓥ ꓡꓳ꓿ ꓧꓪꓽ ꓖꓳ ꓓꓱ ꓦꓯꓸ ꓡꓰ ꓠꓲꓹ ꓫꓵ ꓢꓴ꓾ ꓚꓱꓺ ꓡꓰ ꓠꓲꓹ ꓫꓵ ꓢꓴ ꓠꓬ ꓮꓸ ꓒꓵꓽ ꓟꓶ ꓢꓶꓽ ꓙꓽ ꓙꓵꓽˍ ꓥ ꓐꓰ ꓢꓷ ꓪꓽˍ ꓡꓳ꓿ ꓮꓸ ꓒꓵꓽ ꓟꓶ ꓢꓶꓽ ꓠꓬ ꓧꓪꓽ ꓖꓳ ꓓꓱ ꓡꓬꓽ ꓡꓰ ꓝꓲˍ ꓟ ꓡꓰ ꓟꓽ ꓞꓲ ꓬꓲ ꓔꓳꓼ ꓐꓴꓽ ꓔꓯ ꓓꓻ ꓡꓰ ꓝꓲˍ ꓟ ꓪꓴꓸ ꓠꓬꓲ ꓬꓲ ꓪꓴꓽ ꓢꓶ ꓚꓸ ꓓꓳˍ ꓟꓲ ꓜꓲꓽˍ ꓟ ꓥ ꓡꓳ꓿ ꓝꓮꓲ ꓠꓬ ꓮꓸ ꓒꓵꓽ ꓟꓶ ꓢꓶꓽ ꓘꓴꓽ ꓗꓪ ꓪꓲ-ꓕ-ꓟꓲ A꓾ ꓪꓲ-ꓕ-ꓟꓲ C꓾ ꓪꓲ-ꓕ-ꓟꓲ E ꓮꓽ ꓟꓬꓹ ꓙꓳˍ ꓟ ꓐꓹ ꓟ ꓡꓰ ꓟꓽ ꓞꓲ ꓬꓲ ꓢꓶꓽ ꓗꓪ ꓙꓳˍ ꓟ ꓳ-ꓟꓲ-ꓖ-3 ꓠꓬ ꓬꓲ ꓝꓲ ꓬꓲ ꓟꓲ ꓳ ꓠꓹ ꓟ ꓡꓲ ꓒꓯꓹ ꓠꓽ ꓬꓳꓹ ꓖ ꓐꓰ ꓠꓲꓹ ꓟ ꓫꓵꓽ ꓙꓴ ꓣꓳ ꓡꓰˍ ꓟ ꓔꓯ ꓓꓻ ꓡꓰ ꓝꓲ ꓐ ꓡ ꓡꓳ꓿ ꓮꓸ ꓒꓵꓽ ꓟꓶ ꓢꓶꓽ ꓜꓲꓽ ꓓꓴ ꓙꓳˍ ꓟ ꓚꓱꓹ ꓐꓴ ꓠꓬ ꓠꓽ ꓐ ꓕꓲ ꓦꓰꓼ ꓟ ꓗꓪ ꓠꓻ ꓓꓴ ꓙꓳˍ ꓟ ꓔꓯ ꓓꓻ ꓡꓰ ꓝꓲˍ ꓟ ꓐꓰ ꓬꓲ ꓪꓴꓽ ꓘꓴꓽ ꓗꓪ ꓑꓶꓽ ꓓꓰ ꓐꓴ ꓔꓯ ꓫꓸ ꓡꓰ ꓝꓲˍ ꓟ꓿ ꓮꓸ ꓒꓵꓽ ꓟꓶ ꓢꓶꓽ ꓠꓬ ꓦꓰꓼ ꓟ ꓐꓰ ꓬꓲ ꓪꓴꓽ ꓘꓴꓽ ꓗꓪ ꓠꓻ ꓓꓴ ꓙꓳˍ ꓟ ꓔꓯ ꓓꓻ ꓡꓰ ꓠꓽ ꓬꓲꓼ ꓙ ꓐ ꓡ ꓡꓳ꓿ ꓦꓰꓼ ꓟ ꓐꓰ ꓬꓲ ꓪꓴꓽ ꓘꓴꓽ ꓗꓪ ꓙꓳˍ ꓟ ꓟꓽ ꓜꓲ ꓟ ꓑꓶꓽ ꓓꓰ ꓐꓴ ꓔꓯ ꓫꓸ ꓡꓰ ꓝꓲˍ ꓟ ꓪꓴꓸ ꓠꓬꓲ ꓦꓰꓼ ꓟ ꓐꓰ ꓬꓲ ꓪꓴꓽ ꓗꓪ ꓠꓸ ꓑꓶꓽ ꓓꓰ ꓓꓵꓽ ꓡ ꓟ ꓐꓰ ꓦꓰꓼ ꓟ ꓜꓶꓻ ꓟꓽ ꓘꓴ ꓟ ꓮꓽ ꓢ ꓟꓽ ꓙꓰ ꓟ ꓔꓯ ꓗꓽ ꓕ ꓐ ꓡ ꓟ ꓥꓳ꓿ ꓠꓸ ꓐ ꓠꓬꓲ ꓧꓪꓽ ꓖꓳ ꓓꓱ ꓗꓪ ꓬꓲ ꓞꓶꓻ ꓟꓬꓽ ꓟ ꓘꓪꓽˍ ꓟ ꓗꓪ ꓐꓰ ꓚꓱꓺ ꓡꓰ ꓠꓽ ꓬꓲꓼ ꓙˍ ꓟ꓿ ꓚꓱꓺ ꓡꓰ ꓠꓲꓹ ꓫꓵˍ ꓠꓬ ꓘꓯ-ꓡꓳ-ꓣꓲ ꓮꓽ ꓟꓬꓹ ꓙꓳˍ ꓟ ꓚ ꓫꓵ ꓚ ꓙꓰ ꓕꓯ ꓢꓲ ꓪꓽ ꓜꓲꓽ ꓙˍ ꓟ ꓠꓬ ꓮꓸ ꓒꓵꓽ ꓟꓶ ꓢꓶꓽ ꓬꓲ ꓪꓴꓽ ꓤꓶꓽ ꓥ ꓡꓳ꓿ ꓮꓸ ꓒꓵꓽ ꓟꓶ ꓢꓶꓽ ꓗꓪ ꓧꓪꓽ ꓖꓳ ꓓꓱ ꓐꓱ ꓶ ꓣꓱꓽ ꓞꓹ ꓟ ꓢꓰꓼ ꓮꓽ ꓟꓬꓹ ꓙꓳˍ ꓟ ꓐꓹ ꓟ ꓥ ꓢꓲ ꓬꓲꓻ ꓙꓬ ꓢꓯꓼ ꓥ ꓟꓲ 96 ꓬꓽ ꓘꓹ ꓠꓴ ꓙꓳˍ ꓟ ꓥ ꓡꓳ꓿ ꓠꓸ ꓐ ꓢ ꓠꓲꓹ ꓟ ꓘꓶꓻ ꓡꓶꓽˍ ꓟ ꓠꓲꓹ ꓟ ꓟꓽ ꓢꓲ ꓡꓲ ꓟ ꓔꓯ ꓓꓻ ꓡꓰ ꓝꓲˍ ꓟ꓿ ꓮꓸ ꓒꓵꓽ ꓟꓶ ꓢꓶꓽ ꓠꓬ ꓞꓳ ꓤ ꓡꓰ ꓟꓽ ꓫꓸ ꓔ ꓟ ꓬꓲ ꓔꓱꓹ ꓬꓲ ꓚꓳ ꓔꓬ ꓟ ꓠꓲꓹ ꓟ ꓢꓲ ꓡꓲ ꓝꓲ ꓓꓴ ꓠꓬ ꓞꓲ ꓕꓲ ꓙꓬ ꓡꓰ ꓐꓰ ꓠꓲꓹ ꓟ ꓓꓵꓽ ꓙꓽ ꓘꓶꓻ ꓡꓶꓽˍ ꓟ ꓔꓯ ꓓꓻ ꓡꓰ ꓝꓲˍ ꓡꓳ꓿ ꓬꓲ ꓙꓴꓽ ꓙꓵꓽˍ ꓟ ꓠꓲꓹ ꓟ ꓪꓴꓽ ꓧꓶˍ ꓟ ꓟꓶꓽ ꓘꓶꓽ ꓗꓪ ꓬꓲꓻ ꓟꓶ ꓟꓽ ꓓ ꓟ ꓕꓱ ꓡꓱ ꓫꓵꓽ ꓟ ꓮ ꓣꓳ ꓙꓳ ꓐꓰ ꓗꓴꓸ ꓜꓲꓽ ꓙꓳˍ ꓟ ꓠꓻ ꓐꓴ ꓔꓯ ꓓꓻ ꓡꓰ ꓠꓽ ꓫꓬꓹ ꓟ ꓗꓪ ꓣꓱꓽ ꓬꓯꓼ ꓡꓳ꓿ ꓮꓸ ꓒꓵꓽ ꓟꓶ ꓢꓶꓽ ꓬꓲ ꓪꓴꓽ ꓤꓶꓽ ꓔꓯ ꓕꓲ ꓠꓬꓲ ꓕꓲ ꓗꓶꓸ ꓓꓳ ꓖꓶˍ ꓠꓬ ꓠꓲꓹ ꓟ ꓓꓵꓽ ꓙꓽ ꓪꓴꓽ ꓧꓶˍ ꓟ ꓔꓯ ꓓꓻ ꓡꓰ ꓝꓲˍ ꓡꓳ꓿ ꓠꓸ ꓐ ꓡꓰ ꓪꓴꓸ ꓛꓱ ꓐꓰ ꓒꓬꓱꓽ ꓟꓬ ꓐꓱ ꓶ ꓜꓲꓽ ꓓꓴ ꓙꓳˍ ꓟ ꓮꓸ ꓒꓵꓽ ꓟꓶ ꓢꓶꓽ ꓠꓬ ꓧꓪꓽ ꓖꓴ ꓜꓲ ꓐꓱ ꓶˍ ꓟꓲ ꓮꓽ ꓘꓶꓸ ꓜꓲꓻˍ ꓟ ꓥ ꓡꓳ꓿ ꓮꓸ ꓒꓵꓽ ꓟꓶ ꓢꓶꓽ ꓜꓶꓻ ꓔ ꓟ ꓬꓲ ꓪꓴꓽ ꓢꓶꓽ ꓔꓯ ꓬꓲ ꓚꓱꓹ ꓢꓶꓽˍ ꓐꓰ ꓑꓯꓸ ꓗꓷ ꓢꓲ ꓥ ꓠꓬ ꓠꓱꓸ ꓐꓯꓼ ꓒꓬꓱꓼ ꓟꓬ ꓗꓪ ꓟꓲ ꓓꓴ ꓦꓰꓽ ꓓꓴ ꓕꓲ ꓫꓵꓽ ꓫꓵꓽ ꓐꓰ ꓑꓯꓸ ꓗꓷ ꓢꓲ ꓟꓲ ꓖꓶ ꓦꓰꓽ ꓖꓶˍ ꓠꓬ ꓒꓬꓱꓼ ꓟꓬ ꓗꓪ ꓠꓯꓺ ꓓꓻˍ ꓟ ꓔꓯ ꓠꓲꓸ ꓡꓰ ꓝꓲ ꓢꓲ ꓧꓪꓽ ꓖꓴ ꓜꓲˍ ꓟꓲ ꓡꓬ ꓡ ꓥꓳ꓿ ꓠꓸ ꓑ ꓥꓪ ꓟꓶꓽ ꓘꓶꓽ ꓗꓪ ꓬꓲꓼ ꓟꓶ ꓢꓲꓽˍ ꓟ ꓮꓸ ꓒꓵꓽ ꓟꓶ ꓢꓶꓽ ꓠꓬ ꓟꓶꓽ ꓘꓶꓽ ꓗꓪ ꓬꓲꓼ ꓟꓶ ꓟꓽ ꓓ ꓟ ꓔꓯ ꓓꓻ ꓡꓰ ꓝꓲˍ ꓡꓳ꓿ ꓠꓲꓹ ꓟ ꓪꓴꓽ ꓧꓶˍ ꓟ ꓟꓬꓱꓽ ꓬꓲ ꓪꓴꓽ ꓧꓶˍ ꓟ ꓠꓲꓹ ꓟ ꓟꓽ ꓢ ꓟ ꓪꓴꓸ ꓠꓬꓲ ꓟꓶꓽ ꓘꓶꓽ ꓗꓪ ꓬꓲꓼ ꓟꓶ ꓟꓽ ꓓ ꓕꓯ ꓮꓸ ꓒꓵꓽ ꓟꓶ ꓢꓶꓽ ꓔꓯ ꓮꓸ ꓕꓯˍ ꓟꓲ ꓙꓽ ꓖꓶˍ ꓠꓬ ꓕꓱ ꓟ ꓮꓽ ꓙꓵ ꓔꓯ ꓓꓻ ꓡꓰ ꓝꓲˍ ꓥꓳ꓿ ꓠꓸ ꓑ ꓞꓳ ꓤꓶꓽ ꓮꓽ ꓟꓬꓹ ꓓꓳ ꓡ ꓢ ꓟ ꓬꓲ ꓐꓽ ꓗꓪ ꓬꓲꓻ ꓙꓬ ꓧꓳꓸ ꓢ ꓟ ꓞꓹ ꓝꓲꓸ ꓕꓯ ꓚꓱꓹ ꓬꓰ ꓮꓽ ꓟꓬꓹ ꓓꓳꓻˍ ꓟ ꓪꓴꓸ ꓠꓬꓲ ꓒꓪ ꓗꓴꓸ ꓓꓵꓽ ꓗꓪ ꓬꓲꓻ ꓙꓬ ꓢꓯꓼ ꓠꓲꓹ ꓡꓰ ꓗꓴˍ ꓡꓳ꓿ ꓖꓳ ꓡꓱ ꓠꓬꓲ ꓤꓶꓽ ꓠꓲꓹ ꓟ ꓬꓲ ꓐꓽ ꓗꓪ ꓬꓲꓻ ꓙꓬ ꓧꓳꓸ ꓓꓴ ꓮꓽ ꓟꓬꓹ ꓟꓽ ꓙꓳ ꓟ ꓒꓱꓼ ꓡ ꓗꓴˍ ꓡꓳ꓿ ꓮꓸ ꓒꓵꓽ ꓟꓶ ꓢꓶꓽ ꓠꓬ ꓧꓪꓽ ꓖꓳ ꓓꓱꓽ ꓗꓪ ꓬꓲꓻ ꓙꓬ ꓢꓯꓼ ꓧꓳꓽ ꓡꓴꓽ ꓖꓶˍ ꓟ ꓪꓴꓸ ꓠꓬꓲ ꓤꓶꓽ ꓮꓽ ꓟꓬꓹ ꓙꓳ ꓡ ꓟ ꓬꓲ ꓐꓽ ꓗꓪ ꓬꓲꓻ ꓙꓬ ꓧꓳꓸ ꓠꓲꓹ ꓫꓵ ꓝꓲˍ ꓟ ꓗꓪ ꓐꓰ ꓬꓲ ꓘꓴꓽ ꓗꓪ ꓦꓬꓼ ꓗ ꓑꓳˍ ꓟ ꓢꓲ ꓚꓬꓴ ꓔꓯꓹ ꓟ ꓔꓯ ꓗ ꓕ ꓐ ꓡ ꓡꓳ꓿ ꓧꓶꓹ ꓚꓽ ꓢꓲ ꓐꓯ ꓠꓬ ꓮꓸ ꓒꓵꓽ ꓟꓶ ꓢꓶꓽ ꓙꓽˍ ꓟ ꓗꓪ ꓐꓰ ꓦꓲ ꓟ ꓗꓪ ꓠꓻ ꓓꓴ ꓓꓴˍ ꓟ ꓔꓯ ꓓꓻ ꓡꓰ ꓝꓲˍ ꓟ ꓐꓰ ꓬꓲ ꓪꓴꓸ ꓘꓴꓽ ꓗꓪ ꓟ ꓑꓶꓽ ꓓꓰ ꓐꓴ ꓔꓯ ꓫꓬꓻ ꓡꓰ ꓝꓲ ꓧꓪꓽ ꓖꓳ ꓓꓱꓽ ꓗꓪ ꓬꓲ ꓞꓶꓻ ꓟꓬꓽˍ ꓟ ꓘꓪꓽˍ ꓟ ꓗꓪ ꓐꓰ ꓚꓱꓺ ꓡꓰ ꓠ ꓬꓲꓼ ꓙ ꓖꓶ ꓠꓲꓹ ꓟ ꓘꓶꓽ ꓡꓶꓽˍ ꓟ ꓠꓲꓹ ꓟ ꓟꓽ ꓢꓲ ꓡꓲ ꓟ ꓔꓯ ꓓꓻ ꓡꓰ ꓝꓲ ꓪꓴꓸ ꓛꓴ ꓐꓰ ꓒꓬꓱꓼ ꓟꓬ ꓐꓱ ꓶ ꓜꓲꓻ ꓓꓴ ꓙꓳ ꓟꓶꓽ ꓘꓶꓽ ꓗꓪˍ ꓟꓲ ꓬꓲꓼ ꓟꓶ ꓢ ꓤꓶꓽ ꓮꓽ ꓟꓬꓹ ꓓꓳ ꓡ ꓢ ꓬꓲ ꓐꓽ ꓗꓪ ꓬꓲꓻ ꓙꓬ ꓧꓳꓸ ꓢ ꓕꓱ ꓟꓬ ꓫꓵꓽ ꓜꓲꓻ ꓓꓴ ꓙꓳˍ ꓟ ꓥ ꓡꓳ꓿ ꓮꓽ ꓟꓶ ꓐꓯ ꓟꓴ ꓗꓷ ꓗꓷ ꓟ ꓠꓬ ꓧꓪꓽ ꓖꓳ ꓓꓱꓽ ꓐꓱ ꓶ ꓜꓲꓻ ꓓꓴ ꓙꓳˍ ꓟ ꓙꓽ ꓫꓵ ꓙꓽ ꓙꓰ ꓙꓱ ꓗꓪ ꓐꓰ ꓮꓸ ꓒꓵꓽ ꓟꓶ ꓢꓶꓽ ꓜꓲꓻ ꓓꓴ ꓙꓳˍ ꓟ ꓙꓴ ꓔꓯ ꓐꓯ ꓟꓴ ꓗꓷ ꓩꓴ ꓡ ꓟ ꓥ ꓡꓳ꓿ ꓕꓱ ꓟ ꓙꓴ ꓔꓯ ꓠꓬ ꓲ-ꓕꓽ-ꓠꓯꓼ ꓗꓪ ꓧꓪ ꓟꓲ ꓠꓬꓲ ꓢꓲ ꓐꓯ ꓗꓷ ꓩꓴ ꓡ ꓟ ꓥ ꓡꓳ꓿ ꓠꓽ ꓠꓹ ꓢꓯꓼ ꓗꓷ ꓔꓬ ꓟ ꓬꓲꓼ ꓤ ꓠꓬꓲ ꓤ ꓐꓴ ꓮꓽ ꓙꓵ ꓔꓯ ꓮꓽ ꓗꓷ ꓫꓸ ꓟꓳ ꓪ꓿ ꓕꓱ ꓕꓲ ꓑꓹ ꓗꓪ ꓠꓬ ꓔꓲ ꓒ ꓑꓲ ꓔ ꓙꓽ ꓬꓳ ꓒꓴ ꓡꓰ ꓢꓲ ꓫꓸ ꓕꓳ ꓶ ꓗꓪ ꓟ ꓡꓳ ꓒꓱ ꓙꓱ ꓐꓴ ꓔꓯ ꓐꓯ ꓟ ꓗꓷ ꓩꓴ ꓡ ꓥꓳ꓿ꓠꓲꓹ ꓠꓴˍ ꓟ ꓮꓽ ꓐꓽ ꓮ ꓟ ꓮꓸ ꓬꓲꓼ ꓠꓬꓲ ꓤ ꓮꓸ ꓝꓲ ꓠꓬꓲ ꓟ ꓐꓴ꓿ ꓠꓬꓲꓸ ꓠꓬꓲ ꓢꓲꓽ ꓫꓬ ꓕꓳ ꓶ ꓗꓪ ꓟ ꓡꓳ ꓒꓱ ꓚꓱꓹ ꓓꓯ ꓟꓳꓸ ꓢꓪꓸ ꓟ ꓙꓲꓽ ꓗꓪ ꓠꓬ ꓬ-ꓕꓲ-ꓠ ꓡꓳ ꓒꓱ ꓚꓱꓹ ꓓꓯ ꓟꓳꓸ ꓢꓳ ꓓꓴ ꓬꓰ ꓡꓯ꓿ ꓬ-ꓕꓲ-ꓠ ꓐꓯˍ ꓟ ꓠꓬ ꓧꓪꓽ ꓒꓴ ꓫꓵꓽ ꓥꓳꓽ ꓗꓪ ꓙꓳ ꓠꓯ ꓯ-ꓓꓯ ꓐꓯ ꓓꓴ ꓟ ꓥ ꓪ꓿ ꓕꓱ ꓟ ꓠꓬ ꓖꓶ ꓐꓯˍ ꓟ ꓦꓲ-ꓡꓲ ꓞꓳ ꓤ ꓐꓴ ꓡꓳ ꓒꓱ ꓥ ꓡꓳ꓿ ꓖꓶ ꓗꓴꓷꓼ ꓡꓳ ꓒꓱ ꓥ ꓡꓳ꓿ ꓢꓲꓽ ꓫꓬ ꓕꓶꓽ ꓝꓲꓸ ꓗꓪ ꓣꓳꓽ ꓛꓳꓽ ꓠꓬꓲ ꓠꓬ ꓝꓲ ꓓꓴ ꓕꓶꓽ 18 ꓕꓱ 16 ꓝꓲꓸ ꓗꓪ ꓐꓰ 34 ꓝꓲꓸ ꓗꓪ ꓛꓲ ꓝꓲ ꓓꓴ ꓒꓳ-ꓡꓳ ꓚꓱꓹ ꓔꓯ ꓟꓳꓸ ꓣꓳꓽ ꓡꓳꓸ ꓟꓳꓻ ꓪ ꓓꓽ ꓡꓳ꓿ ꓳ-ꓣꓴ-ꓑ ꓕꓲ ꓛꓱꓽ ꓔꓯ ꓢꓲ ꓡꓳ ꓒꓱ ꓠꓯꓸꓼ ꓗꓪ ꓜꓶꓻ ꓟꓽ ꓓ ꓫꓵꓻ ꓖꓴ ꓡꓰˍ ꓟ ꓡꓳ ꓒꓱ ꓠꓯꓸꓼ ꓗꓪ ꓐꓽˍ ꓟ ꓡꓳ ꓒꓱ ꓕꓲ ꓟ ꓥ ꓐꓷ꓿ ꓠꓬꓲꓸ ꓠꓬꓲ ꓣꓳꓽ ꓟꓳꓻ ꓪ ꓓꓽˍ ꓟ ꓬ-ꓕꓲ-ꓠ ꓡꓳ ꓒꓱ ꓠꓬ 3000 ꓘꓳꓼ ꓛꓲ ꓡꓳꓹ ꓫꓵꓽ ꓡꓳ ꓒꓱ ꓥ ꓐꓷ ꓥ꓿ ꓕꓱ ꓟ ꓡꓳ ꓒꓱ ꓠꓬ ꓢꓲ ꓒꓽ ꓬꓰ-ꓢꓴ ꓟꓽ ꓛꓲ ꓡ ꓗꓸ ꓕꓯ ꓗꓪ 1000 ꓘꓳꓼ ꓐꓰ ꓢꓲ ꓒꓽ ꓬꓰ-ꓢꓴ ꓛꓲ ꓡ ꓗꓪ ꓛꓲ ꓟꓬꓱꓺ ꓮꓽ ꓘꓶꓸ ꓙꓳˍ ꓟ ꓡꓳ ꓒꓱ ꓕꓲ ꓟ ꓥ ꓟ ꓡꓰ ꓐꓰ ꓟꓽ ꓞꓲ꓿ ꓦꓲ-ꓡꓲ ꓐꓯˍ ꓟ ꓖꓣꓲ ꓞꓳ ꓤ ꓐꓴ ꓡꓳ ꓒꓱ ꓮꓽ ꓙꓵ ꓠꓯꓸꓼ ꓗꓪ ꓟꓽ ꓓ ꓟꓬꓱꓺ ꓙꓳˍ ꓟ ꓡꓳ ꓒꓱ ꓕꓲ ꓟ ꓥ ꓐꓷ꓿ ꓕꓱ ꓕꓲ ꓘꓴꓸ ꓗꓪ ꓬꓲ ꓪꓽ ꓡꓲꓽ ꓒꓲꓼ ꓚꓱꓹ ꓙꓵꓽ ꓗ ꓚꓱꓹ ꓕꓱ ꓡꓱ ꓫꓵꓽ ꓮꓽ ꓙꓵ ꓔꓯ ꓣꓳꓽ ꓡꓳꓸ ꓟꓳꓻ ꓪ ꓓꓽ ꓡꓳ꓿ ꓕꓱ ꓕꓲ ꓘꓴꓸ ꓗꓪ ꓠꓬ ꓢꓲ ꓒꓽ ꓬꓰ-ꓢꓴ ꓟꓽ ꓛꓲ ꓡ ꓢꓲꓽ ꓗꓸ ꓕꓯ ꓗꓪ 3000 ꓘꓳꓼ ꓛꓲ ꓗꓪ ꓚꓴˍ ꓡꓰ ꓞꓳ ꓤ ꓮꓽ ꓟꓬꓹ ꓔꓬ ꓟ ꓡꓳ ꓒꓱ ꓕꓱ ꓡꓰ ꓗ ꓡꓳ ꓫꓵꓽ ꓐꓷ ꓥ꓿ ꓖꓳ ꓡꓱ ꓢꓲ ꓠꓬꓲ ꓕꓱ ꓕꓲ ꓘꓴꓸ ꓗꓪ ꓔꓬ ꓢꓴ ꓠꓬ ꓞꓽ ꓞꓽ ꓐꓰ ꓪꓴꓽ ꓡ ꓟꓴ ꓡ ꓟ ꓮꓽ ꓟꓬꓹ ꓙꓳˍ ꓐꓷ꓿ ꓞꓳ ꓤ ꓪꓴꓽ ꓡ ꓟꓴ ꓡ ꓟ ꓓꓰꓽ ꓟꓽ ꓞꓲ ꓫꓬꓹ ꓔ ꓟ ꓦꓲ ꓥ ꓟꓲ ꓟꓬꓽ ꓠꓬꓲ ꓐꓶꓹ ꓠꓬꓲ ꓪꓴꓽ ꓡ ꓟꓴ ꓡ ꓟ ꓔꓯ ꓡꓳꓸ ꓟꓳˍ ꓡꓳ꓿ ꓖꓳ ꓡꓱ ꓢꓲ ꓟꓲ-ꓓꓷ ꓮꓲ-ꓛ ꓐꓯˍ ꓟ AD 400 ꓘꓳꓼ ꓗꓪ ꓚꓳꓸ ꓠꓲ AD 1500 ꓘꓳꓼ ꓛꓲ ꓠꓬꓲꓽ ꓗꓴꓸ ꓚ ꓗꓪ ꓠꓬ ꓑꓮꓲ-ꓜ-ꓔꓲ ꓪꓸ ꓔꓲ ꓐꓴ ꓡꓰ ꓙꓲˍ ꓟ ꓡꓯꓼ ꓒꓯꓹ ꓗꓪ ꓕꓱ ꓡꓱ ꓛꓲ ꓣꓳ ꓫꓵꓽ ꓐꓷ ꓥ꓿ ꓖꓳ ꓕꓲ ꓙꓵꓹ ꓗꓪ ꓕꓲ ꓠꓬꓲ ꓡꓰ ꓕꓲ ꓠꓬꓲ ꓪꓴꓽ ꓡ ꓟꓴ ꓡ ꓟ ꓔꓯ ꓡꓳꓸ ꓟꓳˍ ꓡꓳ꓿ ꓖꓳ ꓕꓲ ꓙꓵꓹ ꓗꓪ ꓙꓲ-ꓢꓴ ꓢꓲ ꓜꓽ ꓐꓴˍ ꓐꓰ ꓟꓴ-ꓢꓲ-ꓡꓲ ꓐꓴ ꓠꓬꓲꓽ ꓗꓴꓸ ꓚ ꓗꓪ ꓢꓰꓼ ꓡꓯꓽ ꓧꓳ ꓓꓶꓽ ꓡꓯꓽ ꓧꓳˍ ꓟ ꓥ ꓟꓲ ꓮꓽ ꓟꓬꓹ ꓗ ꓡꓳ ꓫꓬꓼ ꓐꓷ ꓥ꓿ ꓖꓳ ꓟ ꓡꓰ ꓟꓽ ꓞꓲ ꓕꓱ ꓕꓲ ꓘꓴꓸ ꓗꓪ ꓑꓮꓲ-ꓜ-ꓔꓲ ꓐꓴ ꓙꓲꓽ ꓔꓬ ꓟ ꓙꓲꓽ ꓗꓪ ꓠꓬ ꓲ-ꓔ-ꓡꓲ ꓞꓳ ꓤ ꓐꓴ ꓶꓻ ꓡꓰ ꓬꓰˍ ꓟ ꓗꓪ ꓐꓰ ꓥ ꓟꓲ ꓮꓽ ꓟꓬꓹ ꓕꓱ ꓡꓰ ꓪꓴꓽ ꓡ ꓟꓴ ꓡ ꓪꓴ ꓫꓬꓼ ꓐꓷ ꓥ꓿ ꓖꓳ ꓟ ꓓꓳ ꓡꓰ ꓠꓬ ꓮꓳ-ꓔꓳ-ꓟ ꓮꓯꓸ-ꓑ-ꓣ ꓐꓯˍ ꓟ ꓮꓳ-ꓔꓳ-ꓟ ꓪꓸ ꓔꓲ ꓐꓴ ꓡꓰ ꓙꓲˍ ꓟ ꓙꓲꓽ ꓕꓱ ꓡꓱ ꓫꓵꓽ ꓗꓷ ꓡꓰ ꓐꓷ ꓥ꓿ ꓖꓳ ꓡꓱ ꓢꓲ ꓠꓲ ꓮꓳ-ꓔꓳ-ꓟ ꓪꓸ ꓔꓲ ꓐꓴ ꓡꓯꓼ ꓒꓯꓹ ꓗꓪ ꓚꓳꓸ ꓠꓲ 1800 ꓘꓳꓼ ꓙ ꓡꓰ ꓕꓯ ꓖꓣꓲ ꓞꓳ ꓤ ꓐꓴ ꓠꓬ ꓚꓲ ꓛꓬ ꓗꓴꓷꓼ ꓔꓯ ꓚꓲ ꓛꓬ ꓙꓲˍ ꓟ ꓙꓲꓽ ꓪꓽ ꓟꓶ ꓡꓰ ꓐꓷ꓿ ꓖꓳ ꓡꓱ ꓢꓲ ꓠꓬꓲ ꓬ-ꓕꓲ-ꓠ ꓡꓳ ꓒꓱ ꓥ ꓟꓲ ꓟꓬꓽ ꓠꓬꓲ ꓐꓶꓹ ꓠꓬꓲ ꓪꓴꓽ ꓡ ꓟꓴ ꓡ ꓡꓳ꓿ ꓕꓱ ꓕꓲ ꓘꓴꓸ ꓗꓪ ꓟꓲ-ꓡ-ꓢꓲ-ꓔꓳ ꓐꓯˍ ꓟ ꓬꓸ ꓡꓳ ꓓꓰ ꓡꓰ ꓫꓬꓹ ꓦ ꓟ ꓜꓲ ꓘꓴ ꓕꓱ ꓡꓱ ꓫꓵꓽ꓾ ꓬꓸ ꓡꓳ ꓓꓰ ꓡꓰ ꓫꓬꓹ ꓦ ꓟ ꓦꓲ ꓕꓱ ꓡꓱ ꓫꓵꓽ ꓮꓽ ꓟꓬꓹ ꓟꓬ ꓔꓯ ꓣꓳ ꓟꓳꓻ ꓪ ꓓꓽ ꓡꓳ꓿ ꓬ-ꓕꓲ-ꓠ ꓡꓳ ꓒꓱ ꓠꓬ ꓦꓲ-ꓡꓲ-ꓳ-ꓠꓲ-ꓔꓲ ꓙꓲ ꓗꓪ ꓠꓬ ꓮ-ꓘꓳ-ꓑꓳ-ꓡꓲ ꓑꓯꓸ ꓟ ꓟꓴˍ ꓟ ꓪꓽ ꓜꓱꓽ ꓗꓪ ꓙꓳˍ ꓟ ꓦꓲ ꓔꓯ ꓠꓬ ꓖꓳ ꓕꓲ ꓙꓲ ꓗꓪ ꓫꓬꓹ ꓪ ꓫꓬꓼ ꓐꓷ꓿ ꓖꓳ ꓡꓱ ꓢꓲ ꓠꓬꓲ ꓢꓲ ꓒꓽ ꓬꓰ-ꓢꓴ ꓟꓽ ꓛꓲ ꓡ ꓢꓲ ꓗꓸ ꓕꓯ ꓗꓪ 400 ꓘꓳꓼ 300 ꓘꓳꓼ ꓕꓱ ꓕꓲ ꓙꓲ ꓗꓪ ꓫꓬꓹ ꓪ ꓫꓬꓼ ꓐꓷ ꓥ꓿ ꓕꓱ ꓟ ꓪꓽ ꓜꓱꓽ ꓗꓪ ꓫꓬꓹ ꓟ ꓠꓬ ꓡꓳ ꓔ 12 ꓕꓶꓻ ꓙꓳˍ ꓟ ꓥ ꓐꓷ꓿ ꓗꓸ ꓕꓯ ꓕꓲ ꓞꓲꓼ ꓗꓪ ꓢꓰ-ꓒꓲ-ꓢꓴ ꓐꓯˍ ꓟ ꓬꓲꓽ ꓟ ꓡꓳ ꓠꓬ ꓬ-ꓕꓲ-ꓠ ꓡꓳ ꓒꓱ ꓗꓪ ꓒ ꓕꓲ ꓗꓪ ꓬꓲꓻ ꓫꓬꓼ ꓐꓷ ꓥ꓿ ꓬ-ꓕꓲ-ꓠ ꓡꓳ ꓒꓱ ꓠꓬ ꓙꓲ-ꓠꓲ ꓠꓯꓸꓼ ꓗꓪ ꓟꓽ ꓓ ꓬꓴ ꓚꓬꓸ ꓟ ꓡꓳ ꓒꓱ ꓕꓲ ꓟ ꓥ ꓐꓷ꓿ ꓖꓳ ꓕꓲ ꓘꓳꓸ ꓗꓪ ꓠꓬ ꓦꓲ-ꓡꓲ ꓞꓳ ꓤ ꓐꓴ ꓬꓲ ꓪꓽ ꓪꓽ ꓘꓴˍ ꓟ ꓪꓴꓸ ꓓꓵ ꓕꓵꓼˍ ꓟ ꓠꓲꓽ ꓤ ꓠꓲꓽ ꓐꓬꓱꓽ ꓕꓱ ꓡꓱ ꓫꓬꓼ ꓮꓽ ꓟꓬꓹ ꓙꓳ ꓫꓵꓽ ꓥ ꓐꓷ ꓥ꓿ ꓟꓬꓽ ꓠꓬꓲ ꓐꓶꓸ ꓠꓬꓲ Temple of Athena ꓐꓯ ꓠꓴ ꓟ ꓠꓬ ꓮꓽ ꓘꓶꓸ ꓟꓬꓱ ꓙꓳˍ ꓟ ꓕꓲ ꓔꓶꓸ ꓥ ꓐꓷ꓿ ꓠꓬꓲꓸ ꓠꓬꓲ ꓠꓬ ꓑ-ꓕꓯ-ꓠꓳ ꓐꓲ ꓕꓱ ꓡꓰ ꓟꓬꓱ ꓖꓶ ꓔ ꓟ ꓙꓳ ꓐꓷ꓿ ꓢꓲꓽ ꓫꓬ ꓕꓶꓽ ꓗꓪ ꓠꓬ ꓝꓲ ꓓꓴ ꓒꓳ-ꓡꓳ ꓠꓬ ꓕꓱ ꓕꓲ ꓘꓳꓸ ꓮ-ꓕꓲ-ꓠ ꓐꓯˍ ꓟ ꓠꓯꓸꓼ ꓗꓪ ꓛꓲ ꓡ ꓕꓯ ꓦꓲ-ꓡꓲ ꓞꓳ ꓤ ꓐꓴ ꓦ ꓡꓱ ꓔꓬ ꓟ ꓠꓲꓽ ꓐꓬꓱꓽ ꓮꓽ ꓟꓬꓹ ꓔꓯ ꓝꓲ ꓓꓴ ꓒꓲ-ꓕꓱ ꓠꓬ ꓡꓳꓸ ꓟꓳˍ ꓡꓳ꓿ ꓖꓳ ꓡꓱ ꓢꓲ ꓠꓬꓲ ꓕꓲ ꓔꓶꓸ ꓗꓪ ꓠꓬ ꓟꓬꓱ ꓟꓽ ꓢꓷꓸ ꓔ ꓟ ꓪꓴ-ꓢ ꓐꓲ ꓐꓳ ꓔ ꓟ ꓕꓲ ꓔꓶꓸ ꓙꓳˍ ꓐꓷ꓿ ꓖꓳ ꓕꓲ ꓘꓳꓸ ꓗꓪ ꓥ ꓟꓲ ꓞꓳ ꓤ ꓮꓽ ꓟꓬꓹ ꓠꓬ ꓔꓲ ꓓꓴ ꓮꓽ ꓟꓬꓹ ꓔꓲ ꓢꓷꓸ ꓪꓽ ꓘꓴˍ ꓟ ꓔꓯ ꓡꓳꓸ ꓟꓳˍ ꓡꓳ꓿ ꓖꓳ ꓕꓯ ꓝꓲ ꓓꓴ ꓒꓳ-ꓡꓳ ꓠꓬ ꓮ ꓡꓲ ꓐꓯ ꓥ ꓐꓯ꓾ ꓬ-ꓕꓲ-ꓠ ꓞꓳ ꓤ ꓐꓴ ꓠꓴ ꓪꓽ ꓠꓬ ꓙꓲ ꓠꓲꓹ ꓮꓽ ꓘꓶꓸ ꓙꓳ ꓢꓴ ꓥ ꓐꓷ꓿ ꓠꓴ ꓪꓽ ꓔꓯ ꓥꓪ ꓒꓵꓽ ꓗ ꓬꓰˍ ꓥꓳ꓿ ꓠꓬꓲꓸ ꓠꓬꓲ ꓥꓪ ꓡꓽ ꓟ ꓠꓬ ꓮꓸ ꓫꓵ ꓐꓱ ꓶ ꓡ ꓥ ꓐꓯ ꓠꓬ ꓠꓴ ꓪꓽ ꓡꓰ ꓟꓬꓱ ꓟꓽ ꓢꓷꓸ ꓔ ꓟ ꓪꓴ-ꓢ ꓐꓯˍ ꓟ ꓖꓳ ꓟ ꓪꓴ-ꓢ ꓚꓱꓹ ꓔꓯ ꓟꓳꓸ ꓥꓪ ꓚ ꓠꓹ ꓟ ꓐꓱ ꓶ ꓡ ꓟ ꓥ ꓡꓳ꓿ ꓟꓬꓱ ꓟꓽ ꓢꓷꓸ ꓟ ꓪꓴ-ꓢ ꓐꓯˍ ꓟ ꓠꓬ ꓠꓱꓸ ꓐꓯꓼ ꓟꓽ ꓥ꓿ ꓕꓲ ꓞꓲꓼ ꓕꓲ ꓑ ꓟ ꓚꓰꓼ ꓢꓴ ꓢꓲ ꓒꓽ ꓪꓴ-ꓢ ꓥ ꓡꓳ꓿ ꓖꓳ ꓟ ꓚꓱꓹ ꓔꓯ ꓟꓳꓸ ꓠꓴ ꓪꓽ ꓔꓯ ꓚ ꓟꓸ ꓖꓶ ꓠꓹ ꓟ ꓠꓬꓲꓸ ꓠꓬꓲ ꓓꓴ ꓗꓪ ꓡ ꓟ ꓥ ꓡꓳ ꓐꓰ ꓕꓱ ꓡꓱ ꓝꓲ ꓓꓴ ꓒꓳ-ꓡꓳ ꓡꓰ ꓐꓯˍ ꓟ ꓕꓲ ꓔꓶꓸ ꓠꓬ ꓕꓱ ꓕꓲ ꓔꓶꓸ ꓥ ꓡꓳ꓿ ꓖꓳ ꓟ ꓡꓰ ꓟꓽ ꓞꓲ ꓕꓱ ꓕꓲ ꓘꓳꓸ ꓗꓪ ꓣꓳ ꓛꓲ ꓠꓬ ꓣꓳ ꓛꓳꓽ ꓠꓬꓲ ꓔ ꓟ ꓬꓲ ꓔꓶꓸ ꓮꓽ ꓟꓬꓹ ꓕꓱ ꓡꓱ ꓙꓳˍ ꓐꓷ꓿ ꓣꓳ-ꓟ ꓪꓸ ꓔꓲ ꓣꓱꓽ ꓕꓯ ꓬꓰ ꓦ ꓟ ꓔꓶꓸ꓾ ꓐꓯ-ꓜ-ꓔꓲ ꓕꓲ ꓞꓲꓼ ꓗꓪ ꓬꓰ ꓦ ꓟ ꓔꓶꓸ꓾ ꓮꓳ-ꓔꓳ-ꓟ ꓕꓲ ꓞꓲꓼ ꓗꓪ ꓬꓰ ꓦ ꓟ ꓔꓶꓸ ꓕꓱ ꓡꓱ ꓛꓳꓽ ꓔꓶꓸ ꓮꓽ ꓟꓬꓹ ꓙꓳˍ ꓟ ꓛꓳꓽ ꓖꓴ ꓟꓽ ꓓ ꓟ ꓡꓳ ꓒꓱ ꓕꓲ ꓟ ꓥ ꓐꓷ꓿ ꓖꓳ ꓟ ꓑꓶꓸ ꓓꓴ ꓠꓲ ꓕꓱ ꓟ ꓡꓳ ꓒꓱ ꓠꓬ ꓙꓲ-ꓢꓴ ꓢꓲ ꓤ ꓐꓴ ꓥ ꓟꓲ ꓛꓳꓽ ꓠꓬꓲ ꓔ ꓟ ꓬꓲ ꓔꓶꓸ ꓕꓲ ꓔꓶꓸ ꓥ ꓐꓷ ꓥ꓿ ꓚ ꓟꓲꓽ ꓔꓯ ꓕꓱ ꓕꓲ ꓘꓳꓸ ꓗꓪ ꓠꓽ ꓢꓲ ꓓꓴ ꓥꓳ꓿ ꓮ ꓟꓶ ꓠꓬ ꓬꓲ ꓟꓶꓽ ꓕꓲ ꓚꓳ ꓥ ꓟ ꓟꓴꓽ ꓗꓪ ꓡꓯꓼ ꓫꓴ ꓦ ꓖꓶ ꓚꓴ ꓛꓲ ꓡꓺꓳ꓿ ꓡꓲ ꓩꓴ ꓞꓯꓼ ꓡꓰ ꓗꓪ ꓓ ꓟ ꓡꓳꓸ ꓐꓲ ꓟ ꓞꓳ ꓡꓱ ꓤ ꓬꓲꓼ ꓐꓯ ꓟ ꓟꓴꓽ ꓗꓪ ꓕꓲ ꓚꓴ ꓗꓪ ꓐꓰ ꓠ ꓠꓹ ꓔꓬ ꓢꓴ ꓬꓲꓼ ꓤ ꓠꓬꓲ ꓤ ꓐꓴ ꓐꓱ ꓡꓯꓼ ꓫꓴ ꓦ ꓖꓴ ꓩꓴ ꓡ ꓥꓳ꓿ꓞꓳ ꓡꓱ ꓦꓬꓼ ꓠꓬꓲ ꓐꓰ ꓟ ꓕꓲ ꓑ ꓤ ꓡꓯꓼ ꓟ ꓤꓶ ꓔꓯ ꓠꓴ ꓫꓸ ꓒꓵꓽ ꓠꓬꓲ꓿ ꓞꓳ ꓡꓱ ꓦꓬꓼ ꓠꓬꓲ ꓐꓰ ꓟ ꓟꓴ ꓘꓪ ꓡꓰ ꓐꓰ ꓕꓲ ꓑ ꓤ ꓗꓪ ꓥꓳ ꓬꓰ ꓐꓳ꓿ ꓟꓲ ꓠꓯ ꓦꓬꓼ ꓠꓬꓲ ꓙꓳ ꓢꓲ ꓢꓯꓼ ꓕꓵꓼ ꓡꓰ ꓡꓯꓼ ꓟ ꓤꓶ ꓔꓯ ꓮꓽ ꓔꓳ ꓕꓽ ꓒꓬꓹ ꓔꓬ꓿ ꓞꓳ ꓡꓱ ꓦꓬꓼ ꓠꓬꓲ ꓝꓲ ꓗꓪ ꓢꓯꓼ ꓙꓳ ꓪ ꓠꓬꓲ ꓮꓸ ꓫꓵ ꓬꓰ ꓟꓲ ꓣꓳ ꓬꓲ ꓐ ꓡ꓿ ꓪꓴ-ꓢ ꓐꓱ ꓶ ꓡꓯꓼ ꓙꓱ ꓢꓲ ꓠꓬꓲ ꓬꓲ ꓠꓲ ꓞꓹ ꓟ ꓟꓲ ꓣꓳ ꓬꓲ ꓡꓯ꓿ ꓢꓯꓼ ꓔꓬ ꓟ ꓝꓲ ꓗꓪ ꓟꓽ ꓛ ꓟꓽ ꓕ ꓬꓲ ꓡꓳ ꓐꓬ ꓟ ꓞꓳ ꓡꓱ ꓤ ꓬꓰ꓿ ꓪꓴ-ꓢ ꓠꓲ ꓡꓱ ꓡꓳ ꓞꓳ ꓢꓲ ꓠꓬꓲ ꓬꓲ ꓠꓲ ꓞꓹ ꓟ ꓟꓲ ꓣꓳ ꓬꓲ ꓡꓯ꓿ ꓢꓯꓼ ꓔꓬ ꓟ ꓝꓲ ꓗꓪ ꓛ ꓟ ꓟꓲ ꓬꓰ ꓡꓳ ꓪꓴ ꓬꓲ ꓠꓬꓲ ꓪꓴ-ꓢ ꓠꓲ ꓞꓹ ꓥꓳ꓿ꓞꓳ ꓡꓱ ꓦꓬꓼ ꓠꓬꓲ ꓐꓰ ꓟ ꓕꓲ ꓑ ꓤ ꓡꓯꓼ ꓟ ꓤꓶ ꓔꓯ ꓠꓴ ꓫꓸ ꓒꓵꓽ ꓠꓬꓲ꓿ ꓞꓳ ꓡꓱ ꓦꓬꓼ ꓠꓬꓲ ꓐꓰ ꓟ ꓟꓴ ꓘꓪ ꓡꓰ ꓐꓰ ꓕꓲ ꓑ ꓤ ꓗꓪ ꓥꓳ ꓬꓰ ꓐꓳ꓿ ꓟꓲ ꓠꓯ ꓦꓬꓼ ꓠꓬꓲ ꓙꓳ ꓢꓲ ꓢꓯꓼ ꓕꓵꓼ ꓡꓰ ꓡꓯꓼ ꓟ ꓤꓶ ꓔꓯ ꓮꓽ ꓔꓳ ꓕꓽ ꓒꓬꓹ ꓔꓬ꓿ ꓞꓳ ꓡꓱ ꓦꓬꓼ ꓠꓬꓲ ꓝꓲ ꓗꓪ ꓢꓯꓼ ꓙꓳ ꓪ ꓠꓬꓲ ꓮꓸ ꓫꓵ ꓬꓰ ꓟꓲ ꓣꓳ ꓬꓲ ꓐ ꓡ꓿ ꓪꓴ-ꓢ ꓐꓱ ꓶ ꓡꓯꓼ ꓙꓱ ꓢꓲ ꓠꓬꓲ ꓬꓲ ꓠꓲ ꓞꓹ ꓟ ꓟꓲ ꓣꓳ ꓬꓲ ꓡꓯ꓿ ꓢꓯꓼ ꓔꓬ ꓟ ꓝꓲ ꓗꓪ ꓟꓽ ꓛ ꓟꓽ ꓕ ꓬꓲ ꓪꓴ-ꓢ ꓬꓰ꓿ ꓪꓴ-ꓢ ꓠꓲꓹ ꓡꓶꓽ ꓣꓳ ꓙꓳ ꓢꓲ ꓬꓲ ꓠꓲꓹ ꓕꓪ ꓟ ꓟꓵ ꓬꓲ ꓡꓰ ꓢꓲ ꓔꓬ ꓟ ꓝꓲ ꓗꓪ ꓙ ꓟ ꓠꓲ ꓬꓰ ꓣꓳ ꓐꓳ ꓬꓲ ꓟꓵ ꓪꓴ-ꓢ ꓠꓲꓹ ꓒ ꓥꓳ꓿ ꓪꓴ-ꓢ ꓐꓱ ꓶ ꓡꓯꓼ ꓙꓰ ꓢꓲ ꓬꓲ ꓠꓲꓹ ꓒ ꓟ ꓟꓵ ꓣꓳ ꓬꓲ ꓡꓰ ꓢꓲ ꓔꓬ ꓟ ꓝꓲ ꓗꓪ ꓟ ꓙ ꓟ ꓕ ꓬꓲ ꓡꓳ ꓐꓬ ꓟ ꓞꓳ ꓡꓱ ꓢ ꓬꓰ꓿ ꓪꓴ-ꓢ ꓠꓲꓹ ꓡꓶꓽ ꓣꓳ ꓙꓳ ꓢꓲ ꓬꓲ ꓠꓲꓹ ꓒ ꓟ ꓟꓵ ꓣꓳ ꓬꓲ ꓡꓰ ꓢꓲ ꓔꓬ ꓟ ꓝꓲ ꓗꓪ ꓙ ꓟ ꓠꓲ ꓬꓰ ꓣꓳ ꓐꓳ ꓬꓲ ꓟꓵ ꓪꓴ-ꓢ ꓠꓲꓹ ꓒ ꓥꓳ꓿ ꓣꓳ ꓐꓳ ꓗꓳ ꓓꓵ ꓪꓴ-ꓢ ꓠꓲꓹ ꓒ ꓥꓳ꓿ꓠꓬꓲ ꓠꓬꓲ ꓟ ꓡꓲ ꓢꓴ ꓢꓯꓼ ꓚꓱꓹ ꓒꓴ ꓔꓯ ꓐꓯ ꓟꓸ ꓗꓷ ꓡ ꓢꓴ ꓥꓪ ꓠꓬ ꓢꓲ ꓢꓲ ꓡꓬ ꓗꓴ ꓢꓲ ꓟꓲ ꓥ ꓡꓳ꓿ ꓠꓽ ꓡꓳ ꓢꓰꓼ ꓗꓷ ꓔꓬ ꓢꓴ ꓬꓲꓼ ꓤ ꓠꓬꓲ ꓤ ꓒꓴ ꓮꓽ ꓚꓴ ꓔꓯ ꓪꓴ-ꓢ ꓡꓰ ꓶꓼ ꓥꓳ ꓙꓴ ꓗꓷ ꓝꓲ꓿ ꓮꓽ ꓚꓴ ꓢꓴ ꓧꓪ ꓧꓪ ꓔꓬ꓿